ꓠꓲꓹ ꓠꓹ ꓟ ꓬꓲꓼ ꓤ ꓠꓬꓲ ꓤ ꓐꓴ ꓮꓽ ꓙꓵ ꓢꓴ ꓧꓪ ꓧꓪ ꓕꓱ ꓕꓲ ꓠꓽ ꓪꓴ-ꓢ ꓟꓸ ꓟꓲ ꓟꓸ ꓖꓶ ꓗꓪ ꓠꓬ ꓟꓴꓽ ꓗꓪ ꓗꓴꓷꓼ ꓗꓪ ꓞꓰꓻ ꓠꓹ ꓟ ꓕꓲ ꓚꓱꓹ ꓐꓯ ꓠꓬ ꓚꓬꓴ ꓟꓶ ꓠꓹ ꓟ ꓣꓳ ꓮ ꓡꓲ ꓬꓰ ꓠꓯ ꓔ ꓡ ꓐꓯ ꓟ ꓔꓯ ꓣꓳ ꓠ ꓠꓹ ꓓꓳ ꓬꓰ ꓡꓯ꓿ ꓣꓳ ꓢꓲ ꓛꓬ ꓕꓳ ꓶ ꓗꓪ ꓓꓵꓽ ꓟ ꓠꓬ ꓣꓳ ꓚꓬꓴ ꓟꓶ ꓠꓹ ꓟ ꓐꓱ ꓶ ꓢꓲ ꓒꓽ ꓬꓰ-ꓢꓴ ꓔꓯ ꓙꓵꓻ ꓟ ꓪꓴ-ꓢ ꓡꓰ ꓝꓲ ꓩꓴ ꓡ ꓟ ꓤ ꓔꓲ ꓬꓰ-ꓢꓴ ꓔꓯ ꓣꓳ ꓙꓵꓻ ꓟ ꓗꓪ ꓐꓰ ꓣꓳ ꓚꓬꓴ ꓟꓶ ꓡꓳ ꓐꓰ ꓐꓯ ꓡꓳ꓿ ꓣꓳ ꓙꓵꓻ ꓟ ꓠꓬ ꓮ ꓡꓲ ꓫꓵꓽ ꓙꓵꓻ ꓠꓲꓹ ꓥ ꓐꓯ ꓟ ꓣꓳ ꓡꓳꓸ ꓠꓬꓲ ꓡꓯ꓿ ꓢꓲ ꓒꓽ ꓬꓰ-ꓢꓴ ꓠꓬ ꓬꓲ ꓣꓳ ꓔꓯ ꓐꓯ ꓔ ꓫꓵꓽ ꓡꓳ꓿ ꓥꓪ ꓔꓯ ꓢꓲ ꓒꓽ ꓢꓲ ꓒꓽ ꓐꓰ ꓘꓳ ꓢꓴ ꓥ ꓕ ꓑꓳꓸ ꓟꓴꓽ ꓗꓪ ꓗꓴꓷꓼ ꓗꓪ ꓓꓯ ꓙꓰ ꓡꓳ ꓟꓽ ꓥ꓿ ꓟꓴꓽ ꓗꓪ ꓗꓴꓷꓼ ꓗꓪ ꓥꓪ ꓐꓹ ꓐ ꓬꓲ ꓠꓲꓹ ꓡꓶꓽ ꓞꓳ ꓢꓴ ꓡꓰ ꓟꓴꓽ ꓗꓪ ꓗꓴꓷꓼ ꓗꓪ ꓓꓯ ꓙꓰ ꓡꓳ ꓐꓰ ꓐꓯ ꓔ ꓡꓳ꓿ ꓝꓮꓲ ꓢꓲ ꓒꓽ ꓬꓰ-ꓢꓴ ꓡꓰ ꓬꓲ ꓗꓸ ꓠꓯꓸ ꓢꓲ ꓗꓪ ꓖꓼ ꓞꓳ ꓢꓴ ꓔꓯ ꓕꓱ ꓡꓰ ꓐꓯ ꓔ ꓫꓵꓽ ꓡꓳ꓿ ꓥꓪ ꓗꓸ ꓠꓯꓸ ꓖꓼ ꓢꓴ ꓠꓬ ꓚꓲ ꓛꓬ ꓠꓲꓹ ꓡꓶꓽ ꓔꓯ ꓡꓳ ꓒꓰ ꓢꓲ ꓠꓬꓲ ꓚꓲ ꓛꓬ ꓫꓬꓼ ꓟꓬ ꓔꓯ ꓟꓽ ꓗꓹ ꓐꓽ ꓐ ꓥꓪ ꓗꓸ ꓠꓯꓸ ꓖꓼ ꓞꓳ ꓠ ꓔ ꓡꓳ ꓐꓰ ꓐꓯ ꓔ ꓡꓳ꓿ ꓝꓮꓲ ꓢꓲ ꓒꓽ ꓬꓰ-ꓢꓴ ꓡꓰ ꓣꓳ ꓟ ꓗ ꓘꓶꓽ ꓐꓰꓼ ꓗꓪ ꓓꓵꓽ ꓙꓰ꓿ ꓮ ꓡꓲꓳ ꓐꓯ ꓠꓬ ꓪꓴꓽ ꓟ ꓗ ꓘꓶꓽ ꓐꓰꓼ ꓗꓪ ꓠꓬ ꓓꓵꓽ ꓢꓴ ꓙꓳ ꓟ ꓑꓶꓸ ꓓꓴ ꓣꓳ ꓟ ꓗ ꓘꓶꓽ ꓫꓬꓼ ꓟꓬ ꓗ ꓘꓶꓽ ꓗꓪ ꓓꓵꓽ ꓙꓰ ꓐꓰ ꓐꓯ ꓡꓳ꓿ ꓖꓳ ꓡꓱ ꓠꓬꓲ ꓢꓲ ꓒꓽ ꓬꓰ-ꓢꓴ ꓝꓮꓲ ꓣꓳ ꓔꓯ ꓐꓯ ꓟꓴ ꓖꓶ ꓡ ꓟ ꓕꓲ ꓫꓱꓽ ꓟ ꓠꓬ ꓟꓵꓽ ꓘꓳꓼ ꓡꓳꓹ ꓬꓰ ꓟ ꓦꓬꓼ ꓠꓬꓲ ꓗꓪ ꓮꓽ ꓟꓬꓹ ꓠꓬ ꓬꓲ ꓔꓯ ꓢꓲ ꓒꓽ ꓥꓪ ꓠꓴꓽ ꓔꓯ ꓗ ꓘꓶꓽ ꓒꓴ ꓖꓶ ꓡꓯ꓿ ꓮ ꓡꓲꓳ ꓐꓯ ꓠꓬ ꓥꓪ ꓠꓴꓽ ꓠꓬ ꓠꓴ ꓟꓬꓱ ꓗꓪ ꓐꓰ ꓠꓲꓽ ꓢ ꓓꓯꓼ ꓔꓯ ꓖꓼ ꓓꓶ ꓗꓷ ꓟꓶ ꓡꓰꓳ꓿ ꓠꓻ ꓓꓴ ꓛꓬꓼ ꓓꓴ ꓔꓯ ꓥ ꓟꓲ ꓠꓴ ꓟꓬꓱ ꓗꓪ ꓐꓰ ꓥꓪ ꓠꓴꓽ ꓫꓬꓻ ꓟꓶ ꓡꓰꓳ꓿ ꓥꓪ ꓠꓴꓽ ꓔꓯ ꓗ ꓘꓶꓽ ꓒꓴ ꓖꓶ ꓡꓯ ꓐꓰ ꓠꓴ ꓪꓽ ꓐꓯ ꓥꓳ꓿ ꓖꓳ ꓡꓱ ꓐꓯ ꓥ ꓟꓲ ꓥꓪ ꓠꓴ ꓪꓽ ꓔꓯ ꓔꓱꓹ ꓔꓱꓹ ꓐꓯ ꓖꓶ ꓠꓬꓲ ꓥꓪ ꓠꓴ ꓪꓽ ꓔꓯ ꓟꓽ ꓢꓷꓸ ꓟꓽ ꓜꓲ ꓟ ꓬꓰ-ꓢꓴ ꓥꓪ ꓔꓯ ꓐꓰ ꓙꓲ ꓡꓯ ꓐꓰ ꓥꓪ ꓐꓯ ꓥꓳ ꓐꓰ ꓢꓲ ꓒꓽ ꓬꓰ-ꓢꓴ ꓣꓳ ꓔꓯ ꓐꓯ ꓖꓶ ꓡ ꓡꓳ꓿ ꓕꓱ ꓟ ꓠꓬ ꓣꓳ ꓠꓬ ꓟꓷꓽ ꓠꓷꓹ ꓘꓶꓽ ꓗꓪ ꓐꓰ ꓢꓲ ꓒꓽ ꓬꓰ-ꓢꓴ ꓔꓯ ꓙꓵꓻ ꓡꓳ ꓐꓯ ꓕꓲ ꓖꓽ ꓠꓬ ꓟꓴꓽ ꓗꓪ ꓗꓴꓷꓼ ꓗꓪ ꓞꓲ ꓬꓰ ꓟꓽ ꓓ ꓐꓯ ꓟ ꓣꓳ ꓢꓷꓸ ꓡꓳ꓿ ꓥ ꓡꓳ꓿ ꓢꓲ ꓒꓽ ꓬꓰ-ꓢꓴ ꓠꓬ ꓣꓳ ꓝꓴꓲ ꓮꓽ ꓙꓵ ꓔꓯ ꓬꓲ ꓡꓰ ꓖꓽ ꓖꓶ ꓗꓷꓳ꓿ ꓣꓳ ꓝꓴꓲ ꓔꓯ ꓮꓽ ꓙꓵ ꓬꓲ ꓡꓰ ꓢꓲꓽ ꓫꓬ ꓩꓴ ꓖꓶ ꓗꓷꓳ꓿ ꓖꓳ ꓡꓱ ꓐꓯ ꓥꓪ ꓟꓲ ꓣꓳ ꓟꓲ ꓠꓯ ꓕꓱ ꓟ ꓗꓪ ꓬꓲ ꓔꓯ ꓙꓵꓻ ꓕꓯ ꓙꓵꓻ ꓟ ꓠꓯꓸ ꓘꓪ ꓞꓳ ꓫꓱꓽ ꓢꓴ ꓡꓰ ꓟꓴꓽ ꓗꓪ ꓗꓴꓷꓼ ꓗꓪ ꓓꓯ ꓙꓰ ꓡꓳ ꓐꓯ ꓟ ꓫꓵꓽ ꓫꓬ ꓡꓰ ꓣꓳ ꓟꓳꓻ ꓡꓳ꓿ ꓖꓳ ꓡꓱ ꓠꓬꓲ ꓢꓲ ꓒꓽ ꓬꓰ-ꓢꓴ ꓔꓯ ꓙꓵꓻ ꓕꓲ ꓖꓽ ꓟꓷꓽ ꓠꓷꓹ ꓘꓶꓽ ꓗꓪ ꓐꓰ ꓬꓲ ꓔꓯ ꓙꓵꓻ ꓕꓲ ꓖꓽ ꓠꓬ ꓣꓳ ꓠꓬ ꓟꓴꓽ ꓗꓪ ꓗꓴꓷꓼ ꓗꓪ ꓟꓽ ꓞꓲ ꓬꓰ꓿ ꓮ ꓡꓲ ꓫꓵꓽ ꓟꓴꓽ ꓗꓪ ꓗꓴꓷꓼ ꓗꓪ ꓞꓲ ꓬꓰ ꓡ ꓐꓯ ꓠꓬ ꓬꓲ ꓔꓯ ꓙꓵꓻ ꓢꓲ ꓠꓬꓲ ꓬꓲ ꓠꓲꓹ ꓡꓶꓽ ꓞꓳ ꓢꓴ ꓕꓲ ꓚꓱꓹ ꓐꓯ ꓠꓬ ꓐꓹ ꓐ ꓠꓲꓹ ꓡꓶꓽ ꓞꓳ ꓢꓴ ꓡꓰ ꓟꓴꓽ ꓗꓪ ꓗꓴꓷꓼ ꓗꓪ ꓓꓯ ꓙꓰ ꓟ ꓥꓳ ꓐꓰ ꓣꓳ ꓢꓷꓸ ꓪ ꓡꓳ꓿ ꓖꓳ ꓡꓱ ꓠꓬꓲ ꓬꓲꓼ ꓤ ꓠꓬꓲ ꓤ ꓐꓴꓳ꓾ ꓠꓬꓲ ꓢꓲ ꓒꓽ ꓬꓰ-ꓢꓴ ꓔꓯ ꓣꓳ ꓟꓷꓽ ꓠꓷꓹ ꓘꓶꓽ ꓗꓪ ꓐꓰ ꓤꓶꓻ ꓢꓲ ꓠꓬꓲ ꓣꓳ ꓠꓲꓹ ꓟ ꓠꓯꓸꓼ ꓗꓪ ꓙꓲˍ ꓥꓳ ꓐꓯ ꓠꓬ ꓢꓯꓼ ꓟꓬ ꓟꓶˍ ꓡꓳ ꓐꓰ ꓐꓯˍ ꓡꓳ꓿ ꓟꓸ ꓟꓲ ꓕꓱ ꓟ ꓐꓳˍ ꓟ ꓦꓬꓼ ꓠꓬꓲ ꓗꓪ ꓟꓷꓽ ꓠꓷꓹ ꓘꓶꓽ ꓗꓪ ꓐꓰ ꓢꓲ ꓒꓽ ꓬꓰ-ꓢꓴ ꓔꓯ ꓣꓱꓸ ꓢꓴ ꓠꓬ ꓫꓵꓼ ꓘꓽ ꓪ ꓟ ꓢꓴ ꓡꓰ ꓫꓵꓼ ꓟ ꓟꓶ ꓡꓳ꓿ ꓖꓳ ꓡꓱ ꓐꓯ ꓥ ꓟꓲ ꓢꓲ ꓫꓬꓼ ꓢꓯꓼ ꓟꓬ ꓔꓯ ꓟꓽ ꓗꓹ ꓐꓽ ꓐ ꓢꓲ ꓒꓽ ꓬꓰ-ꓢꓴ ꓔꓯ ꓟꓷꓽ ꓠꓷꓹ ꓘꓶꓽ ꓗꓪ ꓐꓰ ꓪꓵꓼ ꓢꓴ ꓠꓬ ꓢꓯꓼ ꓟꓬ ꓟꓶ ꓥꓳ ꓐꓰ ꓐꓯ ꓔ ꓡꓳ꓿ ꓬꓲꓼ ꓤ ꓠꓬꓲ ꓤ ꓐꓴ ꓠꓬꓲꓸ ꓠꓬꓲ ꓢꓲ ꓒꓽ ꓬꓰ-ꓢꓴ ꓔꓯ ꓣꓳ ꓙꓱ ꓡꓰ ꓗꓸ ꓠꓯꓸ ꓣꓳ ꓠꓬ ꓚꓲ ꓛꓬ ꓡꓯꓼ ꓐꓳ ꓔꓶꓸ ꓓꓴ ꓑꓱꓸ ꓢꓲ ꓠꓬꓲ ꓢꓲ ꓒꓽ ꓬꓰ-ꓢꓴ ꓐꓰ ꓕꓲ ꓡꓰꓹꓼ ꓞꓳ ꓙꓳ ꓠ ꓔ ꓡꓳ꓿ ꓢꓲ ꓒꓽ ꓬꓰ-ꓢꓴ ꓬꓲ ꓘꓳ ꓗꓳꓸ ꓙꓰ ꓟ ꓗ-ꓣ-ꓪ-ꓣꓲ ꓢꓸ ꓙꓰ ꓟꓳꓼ ꓙꓱ ꓔꓯ ꓣꓳ ꓕꓲ ꓠꓬꓲ ꓕꓲ ꓠꓬꓲ ꓞꓳ ꓙꓳ ꓟ ꓦꓬꓼ ꓠꓬꓲ ꓗꓪ ꓣꓳ ꓠꓲꓹ ꓟ ꓠꓯꓸꓼ ꓗꓪ ꓗꓷ ꓔ ꓢꓲ ꓠꓬꓲ ꓢꓲ ꓒꓽ ꓬꓰ-ꓢꓴ ꓐꓰ ꓕꓲ ꓞꓳꓹ ꓕꓲ ꓡꓰ ꓪꓰ ꓙꓵꓻ ꓠꓲꓹ ꓡꓰ ꓞꓳ ꓙꓳ ꓥꓳ ꓐꓯ ꓠꓬ ꓣꓳ ꓢꓯꓼ ꓟꓬ ꓟꓶ ꓥꓳ꓿ ꓮꓽ ꓙꓵ ꓢꓴ ꓔꓯ ꓢꓸ ꓟꓳ꓿